Princess. Yamvātpa malira, si. Asidi naobro. Asidi naobro. Naoiko, na. Asidi khara, no tongma pa. Oi, dana ngabada. College sātra mayamna nava Facebook da leido. Mi yammakpa haisiko, yaroiba. Aina tau. Hey, hey, chakun, chakun, chakun. Hai, bang. Mi, mi, mi. Shom, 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 nang shida lo. Photo shida kam nungai ngai. ꯍꯧꯖꯤꯛꯇꯤ ꯏꯔꯨꯖ ꯃꯇꯝꯁꯨ ꯍꯦꯜꯂꯦ, ꯂꯥꯏ ꯈꯨꯔꯨꯝ ꯃꯇꯝꯁꯨ ꯍꯦꯜꯂꯦ꯫ 10 ꯇꯥꯔꯦꯕ꯫ ꯁꯤ ꯂꯣꯏꯅ ꯆꯦꯛꯅ ꯈꯥꯖꯤꯟꯒꯦ ꯍꯥꯏꯔꯣ, open ꯁ꯭ꯋꯥꯏꯗ ꯈꯨꯗꯥꯛ ꯊꯣꯡꯅꯔꯦ꯫ ꯁꯤ ꯆꯦꯛꯅ ꯈꯥꯕꯅ ꯆꯨꯝꯒꯅꯤ, ꯑꯣꯖꯥ, ꯈꯔ ꯀꯣ꯫ ꯈꯥꯗ ꯌꯥꯔꯣꯏ꯫ ꯉꯁꯥꯏꯐꯥꯎ ꯈꯥꯒꯠꯂꯒ ꯖꯥꯂꯤ ꯍꯥꯞꯄꯁꯨ ꯌꯥꯏꯑꯕ꯫ ꯅꯠꯇ꯭ꯔꯒꯅ ꯑꯁꯤꯗꯤ ꯌꯥꯔꯔꯣꯏꯗ, ꯁꯤ ꯁꯤꯁꯨ ꯂꯩꯔꯦ, ꯑꯗꯨ ꯏꯆꯦ ꯁꯤꯒꯤꯅꯦ, ꯁꯤꯗ ꯈꯥꯔꯦꯅ ꯈꯜꯂꯣ꯫ ꯄꯤꯂꯔꯁꯤꯡꯁꯤꯗ ꯈꯥꯔꯒ ꯁꯤꯗ ꯌꯥꯗꯦ, ꯌꯥꯗꯦ꯫ ꯑꯗꯣ ꯁꯤꯁꯦ, ꯁꯤ ꯊꯝꯃꯒ ꯀꯩ ꯍꯥꯏꯅꯤ, ꯁꯤ ꯌꯥꯔꯣꯏꯕ꯫ ꯌꯥꯔꯣꯏ, ꯌꯥꯔꯣꯏ꯫ ꯁꯤꯗꯤ ꯇꯥꯕ ꯍꯥꯏꯁꯦ ꯁꯨꯝ ꯁꯥꯎꯅꯕ ꯏꯟꯅꯕꯗ ꯊꯑꯣꯏ ꯏꯟꯊꯗ꯭ꯔꯁꯨ ꯇꯥꯊꯣꯛꯈ꯭ꯔꯗꯤ ꯇꯣꯛꯑꯦ꯫ ꯁꯥꯎꯅꯕꯁꯨ ꯌꯥꯎꯔꯛꯀꯅꯤꯅ꯫ ꯄꯥꯔꯇꯤ ꯑꯣꯐꯤꯁꯅꯤꯗꯅ꯫ ꯁꯤꯁꯨ ꯆꯦꯛ ꯗꯔꯀꯥꯔ ꯂꯩꯌꯦꯕ꯫ ꯅꯠꯇ꯭ꯔꯒꯅ ꯁꯤ ꯌꯥꯝꯅ ꯂꯤꯡꯕ ꯍꯥꯞꯄ ꯑꯃ ꯆꯪꯉꯦꯕ꯫ ꯁꯤꯒꯤꯁꯨ ꯅꯠꯇꯦ꯫ ꯁꯤ ꯃꯥꯅ ꯊꯝꯖꯁꯅꯨꯅꯦ꯫ ꯁꯤꯗ ꯆꯦꯛ, ꯁꯤꯒꯤ ꯁꯔꯥꯎꯟꯗꯤꯡꯁꯤ ꯂꯣꯏꯅ ꯈꯥꯖꯤꯟꯗꯣꯔꯤꯕ꯭ꯔꯥ, ꯀꯩ ꯍꯣꯠꯅꯒꯦ ꯃꯣꯏꯅ? ꯈꯥꯕꯅ ꯆꯨꯝꯃꯦ꯫ ꯑꯁꯤ ꯐꯥꯎꯕꯗꯤ ꯆꯦꯛ ꯂꯩꯔꯒ ꯃꯊꯛꯁꯤ ꯑꯗꯨꯗꯤ ꯁꯤ ꯔꯥꯎꯟꯁꯦ ꯃꯅꯨꯡ ꯍꯣꯜꯗꯣ ꯐꯖꯅ ꯂꯩꯔꯅꯤꯀꯣ꯫ ꯑꯗꯒꯤ ꯑꯗꯨꯅꯦ, ꯁꯤꯅ ꯈꯔ ꯂꯤꯡꯍꯜꯂꯒꯗꯤ ꯆꯥꯎꯕ ꯕꯤꯜꯗꯤꯡꯁꯤꯗ ꯑꯁꯤꯕꯨ ꯀꯩ ꯃꯥꯟꯒꯦ ꯌꯦꯡꯉꯨꯗꯅ꯫ ꯁꯤꯗꯤ ꯐꯖꯗꯦꯕ꯫ ꯂꯥꯛꯇ꯭ꯔꯕꯗꯤ ꯁꯤ ꯑꯣꯏꯒꯗꯕ ꯅꯠꯇ꯭ꯔꯣ? ꯑꯩ ꯃꯃꯥꯡꯗ ꯗꯣꯅꯔ ꯃꯤꯅꯤꯁꯇ꯭ꯔꯤꯒꯤ ꯑꯩꯈꯣꯏꯒꯤ ꯁꯦꯀ꯭ꯔꯦꯇꯔꯤ ꯅꯨꯄꯤ ꯑꯃꯒ ꯑꯩꯒ ꯂꯥꯛꯑꯝꯃꯦ꯫ ꯑꯩꯈꯣꯏꯒꯤ ꯍꯦꯟꯗꯤꯀ꯭ꯔꯥꯐꯀꯤ ꯃꯣꯏꯒꯤ ꯄ꯭ꯔꯄꯣꯖꯦꯜ ꯑꯃ ꯂꯥꯛꯄꯒꯤ ꯏꯟꯁꯄꯦꯛꯁꯟ ꯁ꯭ꯄꯣꯠ ꯌꯦꯡꯕ ꯂꯥꯛꯑꯝꯃꯦ꯫ ꯑꯩꯒꯤ ꯃꯦꯝꯕꯔ ꯑꯣꯏꯕ ꯑꯗꯨ ꯌꯦꯡꯕ ꯂꯥꯛꯄꯗ